ꓮꓽ ꓛꓵ ꓢꓲ ꓧꓪ ꓧꓪ ꓠꓬꓲ ꓠꓬꓲ ꓢꓲ ꓫꓬ ꓕꓳ ꓶ ꓝꓲ ꓥ ꓟ ꓟ-ꓕꓲ ꓕꓳ ꓶ 20 ꓕꓱ 17 ꓝꓲ ꓗꓪ ꓐꓰ 28 ꓝꓲ ꓗꓪ ꓛꓲ ꓢꓲ ꓫꓬ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ꓿ ꓬꓰ-ꓢꓴ ꓙꓱ-ꓣꓴ-ꓢ-ꓡꓱ ꓗꓪ ꓓꓰꓽ ꓙꓰ ꓕꓯ ꓬꓲ ꓛꓳꓽ ꓒꓰ 12 ꓣꓳ ꓔꓯ ꓙ ꓖꓴ ꓐꓽ ꓢꓲ ꓗꓪ ꓧꓳꓽ ꓙꓰ ꓢꓲ ꓠꓸ ꓠꓹ ꓣꓳ ꓠꓬ ꓙꓱ-ꓣꓴ-ꓢ-ꓡꓱ ꓗꓪ ꓓꓰꓽ ꓙꓰ ꓔꓬ ꓡꓳ꓿ ꓡ ꓞꓳ ꓮ ꓐꓲ ꓥꓪ ꓔꓯ ꓠꓽ ꓔꓲ ꓒ ꓪꓴꓸ ꓓꓵ ꓣꓱꓽ ꓢꓴ ꓐꓴ ꓐꓰ ꓙꓵꓽ ꓗ ꓟꓸ ꓒ ꓐꓴ ꓔꓯ ꓡꓰ ꓙꓱ ꓗꓷ ꓢꓲ ꓬꓲ ꓪꓽ ꓡꓰ ꓫꓵꓻ ꓞꓴ ꓐꓰ ꓞꓰꓽ ꓥꓳ꓿ ꓥꓪ ꓔꓯ ꓠꓬ ꓜꓰꓻ ꓠꓬꓲ ꓓꓶꓽ ꓠꓬꓲ ꓬꓰ ꓢꓲ ꓕꓲ ꓢꓰꓼ ꓗꓷ ꓠꓹ ꓟ ꓐꓶꓽ ꓞꓳ ꓔꓯ ꓡꓰ ꓙꓱ ꓗꓷ ꓥꓳ꓿ ꓖꓳ ꓡꓱ ꓥ ꓟꓲ ꓢ ꓠꓬꓲ ꓕꓲ ꓠꓬꓲ ꓗꓪ ꓠꓬ ꓥꓪ ꓢꓰꓹ ꓬꓲꓼ ꓡ ꓥꓳ ꓐꓯˍ ꓡꓳ꓿ ꓖꓳ ꓕꓯ ꓜꓲ-ꓐꓲ-ꓓꓲ ꓤ ꓟꓶ ꓠꓬ ꓬꓲ ꓤ ꓠꓬꓲ ꓫꓵꓸ ꓐꓲ ꓡ ꓢꓲ ꓬꓰ-ꓢꓴ ꓔꓯ ꓕꓲ ꓫꓵꓽ ꓓꓰꓽ ꓠꓹ ꓟ ꓬꓲ ꓔꓯ ꓪꓴꓸ ꓓꓴ ꓕꓳ ꓡ ꓡꓳ꓿ ꓬꓰ-ꓢꓴ ꓡꓰ ꓠꓴ ꓮꓸ ꓫꓵ ꓠꓴ ꓡ ꓐꓯˍ ꓕꓯ ꓠꓴ ꓗꓴꓷꓼ ꓗꓪ ꓥꓪ ꓤ ꓕꓱ ꓠꓬꓲ ꓫꓵꓸ ꓔꓯ ꓠꓴ ꓡꓲꓽ ꓙ ꓕꓲ ꓛꓱꓽ ꓗꓪ ꓕꓲ ꓣꓳ ꓡꓲꓽ ꓶꓸ ꓕꓲ ꓛꓱꓽ ꓗꓪ ꓕꓲ ꓣꓳ ꓠꓬꓲꓸ ꓠꓸ ꓠꓹ ꓟ ꓤ ꓟꓳ ꓖꓶ ꓡꓰ ꓐꓯˍ ꓡꓳ꓿ ꓬꓰ-ꓢꓴ ꓡꓰ ꓒꓳꓹ ꓖꓶ ꓢꓲ ꓠꓴ ꓪꓽ ꓮꓸ ꓫꓵ ꓓꓰꓽˍ ꓟ ꓠꓴ ꓪꓽ ꓟꓽ ꓢꓷ꓿ ꓥꓪ ꓓꓳꓻ ꓐꓰ ꓬꓰˍ ꓟ ꓡꓴ ꓗꓶꓸ ꓠꓴ ꓪꓽ ꓓꓳ ꓐ ꓡ ꓡ ꓐꓰ ꓗꓷ ꓕꓯ ꓥꓪ ꓠꓴ ꓐ ꓡ ꓡꓳ ꓐꓯˍ ꓡꓳ꓿ ꓖꓳ ꓕꓯ ꓬꓲ ꓡꓰ ꓥꓪ ꓡꓴ ꓗꓶꓸ ꓠꓬ ꓠꓴ ꓪꓽ ꓚꓵ ꓚꓵ ꓓꓳꓻˍ ꓥꓳ꓿ ꓖꓳ ꓡꓱ ꓥ ꓟꓲ ꓥꓪ ꓡꓲꓽ ꓶꓸ ꓡꓲꓽ ꓙ ꓗꓪ ꓠꓬꓲꓸ ꓠꓸ ꓠꓹ ꓟ ꓤ ꓟꓳ ꓘꓶꓽ ꓖꓶ ꓢꓴ ꓠꓬ ꓥꓪ ꓟꓽ ꓥ꓿ ꓥꓪ ꓐꓹ ꓐ ꓡꓰ ꓮꓽ ꓟ ꓐꓱ ꓶ ꓙꓽ ꓖꓶ ꓔ ꓠꓬ ꓖꓳ ꓟ ꓐꓱ ꓶ ꓥꓳ ꓐꓯˍ ꓡꓳ꓿ ꓕꓱ ꓟ ꓔꓯ ꓠꓱꓸ ꓐꓯꓼ ꓞꓲ ꓣꓳ ꓟ ꓑ ꓙꓽ ꓖꓶ ꓕꓯ ꓬꓲ ꓪꓽ ꓠꓬꓲ ꓫꓵꓸ ꓔꓯ ꓠꓲꓹ ꓟ ꓦꓶ ꓔꓴ ꓡ ꓡꓳ꓿ ꓬꓰ-ꓢꓴ ꓠꓽ ꓬꓲ ꓪꓽ ꓔꓯ ꓘꓴ ꓔꓯꓹ ꓡ ꓢꓲ ꓟꓲ ꓠꓲ ꓗꓪ ꓟ ꓗꓴꓷꓼ ꓔꓯ ꓙꓵꓻ ꓢꓴ ꓐꓴ ꓠꓬ ꓑ ꓫꓵꓽ ꓐꓴ ꓔꓯ ꓙꓲꓽ ꓒꓬꓱꓽ ꓟꓳꓸ ꓖꓶˍ ꓟ ꓐꓰ ꓞꓳ ꓪꓴꓽ ꓞꓳ ꓓꓰ ꓐꓴ ꓠꓬ ꓬꓲ ꓪꓽ ꓔꓯ ꓠꓬꓲꓸ ꓞꓰꓼˍ ꓟ ꓠꓴ ꓪꓽ ꓢꓷꓸˍ ꓡꓳ꓿ ꓠꓴ ꓪꓽ ꓠꓽ ꓖꓳ ꓡꓱ ꓬꓰ ꓟꓽ ꓓ꓿ ꓠꓴ ꓪꓽ ꓗꓳ ꓡꓳ ꓗꓪ ꓮꓽ ꓟ ꓪꓴꓽˍ ꓟ ꓬꓲꓻ ꓠꓲꓹ ꓫꓵˍ ꓠꓬ ꓬꓲ ꓠꓽ ꓣꓱꓽ ꓙ ꓢꓴ ꓬꓰ ꓠꓯꓹ ꓡꓳ꓿ ꓮꓽ ꓟ ꓪꓴꓸ ꓓꓴ ꓣꓱꓽ ꓢꓴ ꓬꓲꓻ ꓠꓲꓹ ꓫꓵˍ ꓠꓬ ꓬꓲ ꓠꓽ ꓛꓳ ꓑ ꓬꓰ ꓠꓯꓹ ꓢꓯꓼ ꓡꓳ꓿ ꓕꓱ ꓟ ꓠꓬ ꓡ ꓞꓳ ꓮ ꓐꓲ ꓡꓰ ꓐꓰ ꓥ ꓡꓳ꓿ ꓬꓲ ꓠꓬ ꓢꓴ ꓡꓰ ꓬꓲ ꓔꓯ ꓣꓱꓽ ꓙ ꓡ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓬꓲ ꓢꓯꓼ ꓟꓬ ꓡꓰ ꓮꓽ ꓟꓬꓹ ꓣꓳ ꓐꓱ ꓶ ꓫꓴꓹ ꓣꓳ ꓒꓴꓽ ꓐꓶ ꓠꓹ ꓟ ꓡ ꓟ ꓥ ꓡꓳ ꓐꓯˍ ꓡꓳ꓿